ᱢᱤᱥᱤ ᱠᱚ, ᱟᱧᱟ ᱩᱸᱰᱤ, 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 ᱩᱸᱰᱤ ᱵᱚᱠᱚ ᱠᱚ, ᱥᱟᱱᱤᱝ ᱫᱤᱥᱩᱢ ᱛᱮ ᱡᱚᱦᱟᱨ, ᱥᱚᱵᱮᱱ ᱠᱚᱜᱮ ᱥᱩᱵᱤᱛᱤᱭᱟ᱾ ᱮᱭ ᱡᱩᱲᱤ ᱠᱚ ᱡᱩᱣᱟᱨ ᱡᱩᱣᱟᱨ, ᱤᱱᱫᱚ ᱛᱤᱥᱤᱝ ᱮᱥᱩ ᱨᱟᱝᱥᱟ ᱠᱷᱚᱵᱚᱨ ᱞᱤᱝ ᱟᱣᱩᱥᱴᱟᱨ ᱠᱮᱫᱟ ᱪᱤᱠᱤᱱᱟ ᱪᱤ ᱟᱵᱩᱣᱟᱜ ᱱᱩᱛᱩᱢᱮᱱ ᱱᱟᱢᱤ ᱫᱟᱢᱤ ᱥᱤᱝᱜᱟᱨ ᱭᱟᱱᱤ ᱠᱤ ᱯᱩᱨᱛᱤ ᱥᱴᱟᱨᱥ ᱢᱟ ᱯᱩᱨᱛᱤ ᱵᱚᱦᱩᱛ ᱛᱤᱠᱤᱱ ᱱᱮᱱ 2023 ᱨᱮ ᱮᱥᱩ ᱡᱚᱵᱚᱨᱫᱚᱥ ᱱᱩᱛᱩᱢ ᱠᱤᱱ ᱠᱟᱢᱟᱣ ᱠᱮᱫ ᱜᱮᱭᱟ ᱡᱩᱲᱤ ᱠᱚ᱾ ᱤᱱᱟ ᱢᱮᱱᱛᱮ ᱟᱞᱤᱝ ᱡᱚ ᱱᱮᱱ 2 ᱢᱟᱭᱱᱮ ᱵᱤᱪ ᱨᱮᱭᱟᱜ ᱟᱵᱩᱣᱟᱜ ᱪᱳᱫᱷᱩᱨᱤ ᱢᱩᱱᱰᱟ ᱮᱱᱛᱮ ᱥᱟᱧᱡᱽᱱᱟ ᱵᱟᱨᱤ ᱢᱟᱭ ᱛᱤᱠᱤᱱ ᱡᱚ ᱟᱹᱠᱤᱱ ᱟᱵᱩᱣᱟᱜ ᱯᱩᱨᱛᱤ ᱥᱴᱟᱨᱥ ᱢᱟ ᱯᱩᱨᱛᱤ ᱵᱚᱦᱩᱛ ᱛᱤᱠᱤᱱ ᱫᱩᱨᱮᱱ ᱨᱮᱠᱤᱱ ᱨᱳᱞ ᱱᱚᱜ ᱛᱮ ᱱᱮᱱ 2 ᱢᱟᱭᱱᱮ ᱵᱤᱪ ᱨᱮ ᱮᱱ ᱫᱩᱨᱮᱱ ᱠᱚ ᱛᱤᱥᱤᱝ ᱫᱚ ᱵᱩ ᱱᱮᱞᱤᱭᱟ ᱟᱵᱩᱣᱟᱜ ᱯᱩᱨᱛᱤ ᱥᱴᱟᱨᱥ ᱢᱟ ᱯᱩᱨᱛᱤ ᱵᱚᱦᱩᱛ ᱛᱤᱠᱤᱱ ᱫᱩᱨᱮᱱ ᱨᱮ ᱡᱚ ᱟᱵᱩᱣᱟᱜ ᱪᱳᱫᱷᱩᱨᱤ ᱢᱩᱱᱰᱟ ᱮᱱᱛᱮ ᱥᱟᱧᱡᱽᱱᱟ ᱵᱟᱨᱤ ᱢᱟᱭ ᱛᱤᱠᱤᱱ ᱟᱹᱠᱤᱱ ᱠᱤᱱ ᱥᱩᱥᱩᱱᱤᱭᱟ ᱫᱚᱠᱤᱱ ᱨᱳᱞ ᱱᱚᱜ ᱛᱟᱛᱮ ᱮᱱ ᱵᱷᱤᱰᱤᱭᱳ ᱠᱚ ᱛᱤᱥᱤᱝ ᱫᱚ ᱞᱤᱝ ᱱᱮᱞ ᱪᱤᱵᱩ ᱚᱠᱚᱱ ᱚᱠᱚᱱ ᱪᱮᱱᱮᱞ ᱨᱮ ᱵᱩ ᱱᱮᱞ ᱱᱟᱢ ᱞᱮᱫ ᱠᱤᱱ ᱛᱟᱭᱠᱤᱱ ᱟᱵᱩᱣᱟᱜ ᱪᱳᱫᱷᱩᱨᱤ ᱢᱩᱱᱰᱟ ᱮᱱᱛᱮ ᱥᱟᱧᱡᱽᱱᱟ ᱵᱟᱨᱤ ᱢᱟᱭ ᱛᱤᱠᱤᱱ ᱟᱵᱩᱣᱟᱜ ᱯᱩᱨᱛᱤ ᱥᱴᱟᱨᱥ ᱢᱟ ᱯᱩᱨᱛᱤ ᱵᱚᱦᱩᱛ ᱛᱤᱠᱤᱱ ᱫᱩᱨᱮᱱ ᱨᱮ ᱡᱩᱲᱤ ᱠᱚ ᱮᱱᱛᱮ ᱢᱟᱭᱟᱝ ᱠᱚ ᱠᱤᱱ ᱮᱠᱮᱞ ᱮᱠᱮᱞ ᱞᱮᱫ ᱛᱟᱭᱠᱤᱱᱟ᱾ ᱮᱱ ᱫᱩᱨᱮᱱ ᱨᱮᱭᱟᱜ ᱵᱷᱤᱰᱤᱭᱳ ᱠᱚ ᱵᱩ ᱱᱮᱞᱤᱭᱟ ᱡᱩᱲᱤ ᱠᱚ ᱢᱟᱨ ᱮᱱ ᱫᱚ ᱯᱩᱨᱮ ᱫᱚ ᱠᱟᱵᱩ ᱜᱟᱲᱤ ᱱᱮ ᱡᱩᱲᱤ ᱠᱚ ᱢᱟᱨ ᱵᱷᱤᱰᱤᱭᱳ ᱠᱚ ᱜᱮ ᱵᱩ ᱱᱮᱞᱤᱭᱟ ᱟᱵᱩᱣᱟᱜ ᱯᱩᱨᱛᱤ ᱥᱴᱟᱨᱥ ᱢᱟ ᱯᱩᱨᱛᱤ ᱵᱚᱦᱩᱛ ᱛᱤᱠᱤᱱ ᱱᱮᱱ 2023 ᱭᱟᱱᱤ ᱠᱤ 2 ᱢᱟᱭᱱᱮ ᱵᱤᱪ ᱨᱮᱭᱟᱜ ᱫᱩᱨᱮᱱ ᱠᱚ ᱵᱩ ᱱᱮᱞᱤᱭᱟ ᱡᱩᱲᱤ ᱠᱚ ᱟᱵᱩᱣᱟᱜ ᱯᱩᱨᱛᱤ ᱥᱴᱟᱨ ᱵᱚᱦᱩᱛ ᱛᱤᱠᱤᱱ ᱫᱩᱨᱮᱱ ᱡᱩᱲᱤ ᱠᱚ ᱢᱟᱨ ᱵᱩ ᱱᱮᱞᱤᱭᱟ ᱟᱲᱮ ᱡᱩᱲᱤ ᱠᱚ᱾ ᱵᱟᱱᱫᱚᱢ ᱪᱟᱱᱣᱟᱨᱮᱢ ᱩᱲᱩᱣᱮᱜᱟ᱾ अरे आदिवासी कोड़ा तुझे जलवा दिखाएगा। गोरे गोरे मुखड़ा, चांद कर टुकड़ा, एना नेलते कोड़ा को आम गे को लड़वा। गोरे गोरे मुखड़ा, चांद कर टुकड़ा, एना नेलते कोड़ा को आम गे को लड़वा। ᱜᱮᱨᱮ ᱢᱮᱥᱮ ᱛᱟᱢᱟᱭ ᱟᱞᱟᱢ ᱞᱟᱸᱫᱟᱭ, ᱮᱱᱟ ᱱᱮᱞ ᱠᱮᱛᱮ ᱫᱤᱞ ᱛᱮᱧ ᱟᱠᱩᱞ ᱵᱟᱠᱩᱞᱮ᱾ ᱡᱩᱲᱤ ᱠᱚ ᱵᱩ ᱱᱮᱞ ᱠᱮᱫ ᱜᱮᱭᱟ ᱛᱩᱨᱟᱝ ᱮᱱᱫᱚ ᱟᱵᱩᱣᱟᱜ ᱯᱩᱨᱛᱤ ᱥᱴᱟᱨ ᱵᱚᱦᱩᱛ ᱛᱤᱠᱤᱱ ᱫᱩᱨᱮᱱ ᱨᱮ ᱡᱚ ᱟᱵᱩᱣᱟᱜ ᱪᱳᱫᱷᱩᱨᱤ ᱢᱩᱱᱰᱟ ᱮᱱᱛᱮ ᱥᱟᱧᱡᱽᱱᱟ ᱵᱟᱨᱤ ᱢᱟᱭ ᱛᱤᱠᱤᱱ ᱢᱟᱭᱟᱝ ᱠᱚ ᱠᱤᱱ ᱮᱠᱞᱟ ᱵᱤᱭᱩᱨ ᱞᱮᱫ ᱛᱟᱭᱠᱤᱱ ᱮᱱ ᱵᱷᱤᱰᱤᱭᱳ ᱠᱚ ᱵᱩ ᱱᱮᱞ ᱠᱮᱫ ᱜᱮᱭᱟ ᱡᱩᱲᱤ ᱠᱚ᱾ ᱟᱫᱟᱱ ᱜᱮᱭᱟ ᱵᱩ ᱟᱵᱩᱣᱟᱜ ᱪᱳᱫᱷᱩᱨᱤ ᱢᱩᱱᱰᱟ ᱮᱱᱛᱮ ᱥᱟᱧᱡᱽᱱᱟ ᱵᱟᱨᱤ ᱢᱟᱭ ᱛᱤᱠᱤᱱ ᱟᱹᱠᱤᱱ ᱡᱩᱲᱤ ᱮᱥᱩ ᱡᱚᱵᱚᱨᱫᱚᱥᱛ ᱢᱮᱱᱟ ᱚᱸᱰᱚ ᱵᱷᱤᱰᱤᱭᱳ ᱭᱟ ᱛᱚ ᱰᱟᱱᱥ ᱠᱚᱨᱮ ᱟᱹᱠᱤᱱ ᱮᱠ ᱱᱚᱢᱵᱚᱨ ᱠᱤᱱ ᱢᱮᱪᱤᱝ ᱨᱤᱸᱜᱟᱛᱟ ᱟᱵᱩᱣᱟᱜ ᱪᱳᱫᱷᱩᱨᱤ ᱢᱩᱱᱰᱟ ᱮᱱᱛᱮ ᱥᱟᱧᱡᱽᱱᱟ ᱵᱟᱨᱤ ᱢᱟᱭ ᱛᱤᱠᱤᱱ᱾ ᱢᱟᱨ ᱡᱩᱲᱤ ᱠᱚ ᱵᱩ ᱱᱮᱞ ᱠᱮᱫ ᱜᱮᱭᱟ ᱡᱚ ᱟᱵᱩᱣᱟᱜ ᱯᱩᱨᱛᱤ ᱥᱴᱟᱨ ᱯᱩᱨᱛᱤ ᱵᱚᱦᱩᱛ ᱛᱤᱠᱤᱱ ᱱᱮᱱ 2023 ᱢᱩᱪᱟᱹᱫ ᱢᱩᱪᱟᱹᱫ ᱨᱮ ᱮᱥᱩ ᱜᱮ ᱡᱚᱵᱚᱨᱫᱚᱥᱛ ᱱᱩᱛᱩᱢ ᱠᱤᱱ ᱠᱟᱢᱟᱣ ᱥᱮᱠᱟ ᱠᱮᱫ ᱜᱮᱭᱟ᱾ ᱱᱮᱱ 2023 ᱫᱚ ᱟᱵᱩᱣᱟᱜ ᱯᱩᱨᱛᱤ ᱥᱴᱟᱨ ᱯᱩᱨᱛᱤ ᱵᱚᱦᱩᱛ ᱛᱤᱠᱤᱱ ᱨᱟᱡᱽ ᱜᱮ ᱪᱟᱞᱟᱣ ᱞᱮᱱ ᱛᱟᱭᱠᱤᱱᱟ᱾ ᱱᱮᱱ 2024 ᱨᱮ ᱡᱚ ᱟᱵᱩᱣᱟᱜ ᱯᱩᱨᱛᱤ ᱥᱴᱟᱨ ᱯᱩᱨᱛᱤ ᱵᱚᱦᱩᱛ ᱛᱤᱠᱤᱱ ᱠᱤᱱ ᱫᱩᱢ ᱠᱤᱱ ᱢᱟᱪᱟᱣ ᱫᱟᱭ ᱛᱮᱱ ᱪᱤ ᱠᱟᱵᱩ ᱱᱮᱞ ᱠᱤᱱ ᱛᱮᱱᱮ᱾ ᱟᱹᱞᱤᱧ ᱫᱚᱞᱤᱧ ᱟᱫᱟᱭ ᱛᱮᱱᱮ ᱪᱤᱠᱟᱹ ᱪᱤ ᱟᱹᱠᱤᱱ ᱥᱩᱨ ᱥᱩᱨᱤᱞᱤ ᱟᱣᱟᱡᱽ ᱛᱮᱜᱮᱞᱤᱧ ᱟᱴᱠᱟᱨ ᱠᱤᱱ ᱛᱮᱱᱮ ᱟᱵᱩᱣᱟᱜ ᱯᱩᱨᱛᱤ ᱥᱴᱟᱨ ᱵᱚᱦᱩᱛ ᱛᱤᱠᱤᱱ ᱱᱮᱱ 2024 ᱨᱮ ᱟᱹᱠᱤᱱ ᱫᱩᱢ ᱠᱤᱱ ᱢᱟᱪᱟᱣ ᱫᱟᱭ ᱞᱮᱠᱟᱞᱤᱧ ᱟᱫᱟ ᱠᱤᱱ ᱛᱮᱱᱮ᱾ ᱪᱤᱠᱟᱹ ᱪᱤ ᱟᱹᱠᱤᱱ ᱩᱯᱚᱨ ᱟᱹᱞᱤᱧ ᱤᱢᱤᱱ ᱭᱟᱠᱤᱱ ᱢᱮᱱᱟᱜᱼᱟ ᱪᱤ ᱟᱵᱩ ᱯᱩᱨᱛᱤ ᱥᱴᱟᱨ ᱵᱚᱦᱩᱛ ᱛᱤᱠᱤᱱ ᱱᱮᱱ 2024 ᱨᱮ ᱟᱹᱠᱤᱱ ᱫᱩᱢ ᱠᱤᱱ ᱢᱟᱪᱟᱣ ᱫᱟᱭ ᱞᱮᱠᱟᱞᱤᱧ ᱟᱫᱟ ᱠᱤᱱ ᱛᱮᱱ ᱜᱮᱭᱟ ᱚᱲᱚ᱾ ᱡᱩᱲᱤ ᱠᱚ ᱵᱩ ᱟᱭᱩᱢ ᱠᱮᱫ ᱜᱮ ᱟᱵᱩ ᱯᱩᱨᱛᱤ ᱥᱴᱟᱨ ᱵᱚᱦᱩᱛ ᱛᱤᱠᱤᱱ ᱱᱮᱱ 2024 ᱨᱮ ᱫᱩᱢ ᱠᱤᱱ ᱢᱟᱪᱟᱣ ᱫᱟᱭ ᱛᱮᱱ ᱪᱤ ᱠᱟ ᱤᱱᱟ ᱡᱩᱠᱟ ᱯᱮ ᱠᱚᱢᱮᱱᱴ ᱠᱮᱛᱮ ᱠᱟᱡᱤ ᱩᱨᱮ ᱞᱤᱝ ᱯᱮ ᱡᱩᱲᱤ ᱠᱚ᱾ ᱮᱱᱫᱚ ᱡᱩᱲᱤ ᱠᱚ ᱢᱟᱨ ᱡᱚ ᱟᱹᱞᱤᱧ ᱯᱩᱨᱛᱤ ᱥᱴᱟᱨ ᱵᱚᱦᱩᱛ ᱛᱤᱠᱤᱱ ᱵᱷᱤᱰᱤᱭᱳ ᱠᱚ ᱚᱠᱚᱱ ᱚᱠᱚᱱ ᱪᱮᱱᱮᱞ ᱠᱚ ᱨᱮᱭᱟᱜ ᱟᱯᱰᱮᱴ ᱠᱚ ᱞᱤᱧ ᱱᱮᱞ ᱪᱤᱱᱚ ᱠᱮᱫ ᱵᱩᱭᱮ ᱛᱚ 2023 ᱨᱮᱭᱟᱜ ᱵᱷᱤᱰᱤᱭᱳ ᱢᱮᱱᱛᱮ 2 ᱢᱟᱭᱱᱮ ᱵᱤᱪ ᱨᱮᱭᱟᱜ ᱮᱱ ᱵᱷᱤᱰᱤᱭᱳ ᱠᱚ ᱞᱤᱧ ᱱᱮᱞ ᱪᱤᱠᱮᱫ ᱵᱩ ᱛᱟᱭᱠᱤᱱᱟ᱾ ᱛᱚ ᱡᱩᱲᱤ ᱠᱚ ᱮᱱᱫᱚ ᱮᱱ ᱵᱷᱤᱰᱤᱭᱳ ᱠᱚ ᱚᱸᱰᱚ ᱢᱤᱥᱮ ᱱᱮᱞ ᱥᱟᱱᱟᱝ ᱢᱤᱱᱟ ᱨᱮᱫᱚ ᱟᱯᱮ ᱟᱹᱞᱤᱧ ᱮᱱ ᱵᱷᱤᱰᱤᱭᱳ ᱨᱮᱭᱟᱜ ᱞᱤᱝᱠ ᱠᱟᱱᱟ ᱟᱹᱞᱤᱧᱟᱜ ᱰᱤᱥᱠᱨᱤᱯᱥᱚᱱ ᱨᱮᱞᱤᱧ ᱮᱢ ᱛᱟᱰᱟᱭᱤᱱᱟ, ᱮᱱᱮ ᱛᱮᱵᱮ ᱱᱮᱞ ᱫᱤᱭᱮ᱾ ᱡᱩᱲᱤ ᱠᱚ ᱡᱚ ᱱᱟ ᱡᱚᱝ ᱵᱮᱱ ᱟᱭᱩᱢ ᱛᱮᱱ ᱞᱟᱹᱜᱤᱫ ᱟᱹᱞᱤᱧᱟᱜ ᱠᱷᱚᱵᱚᱨ ᱠᱚ ᱤᱱᱟ ᱢᱮᱱᱛᱮ ᱮᱥᱩ ᱮᱥᱩ ᱵᱤᱛᱤᱭᱮᱢ ᱜᱮ᱾ ᱢᱟᱨ ᱡᱩᱲᱤ ᱠᱚ ᱠᱟᱡᱤ ᱢᱩᱪᱟᱹᱫᱮᱞᱚ ᱛᱮ ᱚᱲᱚ ᱢᱤᱥᱮ ᱤᱠᱤᱨ ᱡᱤᱵᱚᱱ ᱛᱮ ᱡᱚᱦᱟᱨ ᱜᱮ᱾ ᱢᱟᱨᱮᱱ ᱫᱚ ᱚᱲᱚ ᱢᱤᱫ ᱵᱷᱤᱰᱤᱭᱳ ᱨᱮᱵᱩ ᱱᱟᱯᱟᱢ ᱠᱮᱱᱮ ᱛᱮᱵᱩ ᱡᱟᱜᱟᱨ ᱨᱮᱭᱟ ᱵᱩ ᱞᱟᱸᱫᱟᱭᱟ ᱵᱩ ᱡᱩᱲᱤ ᱠᱚ᱾ ᱢᱟᱨᱮᱱ ᱫᱚ ᱱᱤᱱᱛᱟ ᱟᱠᱚᱨ ᱜᱮ ᱢᱩᱪᱟᱹᱫ ᱠᱮᱛᱮ ᱚᱲᱚ ᱢᱤᱥᱮ ᱤᱠᱤᱨ ᱡᱤᱵᱚᱱ ᱛᱮ ᱡᱚᱦᱟᱨ ᱜᱮ ᱡᱩᱲᱤ ᱠᱚ᱾ ᱟᱞᱟᱝᱟᱜ ᱯᱭᱟᱨ ᱨᱮ ᱴᱟᱝ ᱚᱠᱚᱭ ᱰᱟᱞᱟᱭᱟ, ᱟᱢ ᱞᱟᱹᱜᱤᱫ ᱞᱟᱲᱟᱭ ᱠᱟᱛᱮ ᱢᱟᱨ ᱢᱤᱴ ᱡᱟᱣᱜᱟ᱾